ꯑꯩꯒꯤ ꯃꯤꯡꯅ ꯖꯨꯂꯤ, ꯂꯩꯐꯝꯅ ꯂꯩꯂꯣꯟ ꯋꯥꯏꯐꯩ village꯫ ꯍꯥꯏꯕꯗꯤ ꯍꯟꯗꯛ ꯊꯣꯛꯏꯕ ꯊꯧꯗꯣꯛ ꯑꯁꯦ ꯀꯣꯟꯁꯥ ꯈꯨꯟꯒ ꯂꯩꯂꯣꯟ ꯋꯥꯏꯐꯩ ꯀꯥꯔꯛꯇꯒꯤ Additional SPꯅ ꯂꯨꯆꯤꯡꯗꯨꯅ ꯉꯔꯥꯡ ꯀꯣꯟꯁꯥ ꯈꯨꯟꯗ ꯆꯠꯂꯨꯔꯦ꯫ ꯍꯜꯂꯛꯄꯗ ꯑꯩꯈꯣꯏꯁꯤ ꯋꯥꯏꯐꯩ community hall ꯃꯅꯨꯡꯁꯤꯗ ꯃꯌꯥꯝꯅ meeting ꯇꯧꯔꯨꯔꯦ, ꯋꯥꯔꯤ ꯁꯥꯟꯅꯔꯦ꯫ Additional SPꯒꯤ ꯋꯥ ꯉꯥꯛꯄ ꯃꯇꯨꯡ ꯏꯟꯅ ꯑꯩꯈꯣꯏꯁꯦ ꯁꯥꯟꯇꯤꯅ ꯂꯩꯔꯒꯦꯅ ꯋꯥꯔꯤꯁꯦ ꯂꯣꯏꯁꯟꯅꯔꯀꯥꯟꯁꯤꯗ ꯉꯁꯤ ꯊꯣꯛꯏꯕ ꯊꯧꯗꯣꯛ ꯑꯁꯤ ꯀꯣꯟꯁꯥ ꯈꯨꯟꯒꯤ ꯃꯤꯗꯣ ꯃꯤ ꯃꯁꯤꯡ 100ꯃꯨꯛꯇꯤ ꯁꯤꯗ ꯂꯥꯛꯑꯦ꯫ ꯑꯩꯈꯣꯏꯅ ꯏꯄꯨ ꯏꯄꯥ ꯀꯩ ꯃꯔꯝꯗꯒꯤ ꯂꯥꯛꯏꯅꯣꯅ ꯍꯪꯉꯀꯥꯟꯗ ꯃꯣꯏꯁꯤꯅ ꯑꯩꯈꯣꯏ ꯋꯥꯔꯤ ꯁꯥꯕ ꯂꯥꯛꯄꯅꯦꯅ ꯍꯥꯏ꯫ ꯑꯗꯨꯕꯨ ꯑꯩꯈꯣꯏꯅ chair ꯅꯨꯡꯁꯦ ꯄꯨꯊꯣꯛꯑꯒ ꯃꯣꯏꯁꯦ ꯐꯝꯍꯜꯂꯒ ꯅꯦꯅꯥ ꯇꯥꯅ ꯋꯥꯔꯤ ꯁꯥꯁꯦꯅ ꯍꯪꯉꯨꯔꯦ꯫ ꯃꯣꯏꯁꯦ ꯄꯪꯁꯥꯎꯗ ꯁꯥꯎꯒꯠꯇꯅ ꯃꯥꯏ ꯃꯃꯤꯠ ꯃꯑꯣꯡꯁꯦ ꯀꯩꯅꯣꯝ ꯑꯃ ꯇꯧꯔꯕꯅꯦ꯫ ꯑꯗꯨꯕꯨ ꯅꯣꯏ ꯅꯤꯡꯊꯧꯔꯥ ꯑꯍꯜ ꯂꯃꯟ ꯀꯧꯊꯣꯛꯑꯣꯅ ꯍꯥꯏ꯫ ꯑꯩꯈꯣꯏꯅ ꯀꯔꯤ ꯃꯔꯝꯗꯒꯤꯅꯣ ꯅꯣꯏꯅ ꯂꯥꯛꯀꯦ ꯍꯥꯏꯔꯒꯗꯤ informationꯗꯣ ꯍꯥꯟꯅ ꯄꯤꯔꯛꯄ ꯌꯥꯗꯕ꯭ꯔꯥꯅ ꯈꯨꯝꯃꯨꯔꯦ꯫ ꯃꯣꯏꯁꯦ ꯑꯗꯨꯝ ꯁꯥꯎꯕ ꯍꯧꯔꯛꯑꯦ꯫ ꯑꯗꯒꯤ ꯃꯣꯏꯒꯤ ꯃꯁꯦꯟ ꯃꯔꯛ ꯑꯁꯤꯗ ꯀꯩꯅꯣ ꯍꯥꯏꯔꯒꯗꯤ ꯑꯄꯥꯎ ꯀꯧꯕ꯭ꯔꯥ ꯅꯠꯇ꯭ꯔꯒ ꯑꯗꯝ ꯀꯧꯕ꯭ꯔꯥ, ꯃꯣꯏ ꯑꯅꯤꯁꯤꯅ ꯏꯔꯥꯡꯁꯦ ꯍꯧꯒꯠꯇꯅ ꯁꯤꯒꯤ ꯋꯥꯔꯤ ꯁꯥꯁꯦꯅ ꯍꯥꯏꯕ ꯂꯥꯛꯄ ꯃꯑꯣꯡꯁꯦ ꯋꯥꯔꯤ ꯁꯥꯕ ꯂꯥꯛꯄ ꯃꯑꯣꯡ ꯅꯠꯇ꯭ꯔꯕꯅꯤ꯫ ꯌꯦꯡꯉꯨꯅꯦ, ꯃꯌꯥꯝꯁꯤꯅ ꯊꯧꯗꯣꯛꯏꯁꯦ, ꯅꯨꯄꯤ ꯑꯉꯥꯡ ꯈꯥꯏꯗꯅ ꯂꯩꯂꯣꯟ ꯋꯥꯏꯐꯩꯁꯤꯗ ꯑꯩꯈꯣꯏ ꯈꯨꯟꯁꯤꯗ ꯆꯪꯁꯟꯗꯅ ꯃꯣꯏ attack ꯇꯧꯕ ꯂꯥꯛꯄ ꯅꯠꯇ꯭ꯔꯣ? ꯃꯌꯥꯝꯅꯁꯨ ꯌꯦꯡꯕꯤꯔꯝꯃꯣ꯫ ꯑꯩꯈꯣꯏꯁꯨ ꯄꯦꯟꯗ꯭ꯔꯕꯅꯤ꯫ ꯁꯤ ꯐꯥꯎꯕꯗ ꯃꯣꯏꯅ ꯀꯔꯤꯅꯣ ꯈꯜꯂꯒꯗꯤ ꯑꯩꯈꯣꯏꯅ ꯈꯠꯅꯕ ꯆꯩꯅꯕ ꯊꯣꯛꯍꯟꯅꯤꯡꯗꯅ ꯃꯌꯥꯝꯅ society, ꯅꯨꯄꯤ ꯃꯌꯥꯝ societyꯅ ꯆꯠꯂꯨꯔꯒ ꯃꯣꯏꯁꯦ ꯇꯥꯜꯂꯦ꯫ ꯑꯩꯈꯣꯏ sideꯇꯒꯤ, ꯋꯥꯏꯐꯩꯒꯤ ꯖꯥꯇꯤꯒꯤ ꯃꯤ sideꯇꯒꯤ ꯅꯨꯄꯥ ꯑꯉꯥꯡꯁꯤꯡꯁꯦ ꯁꯥꯎꯔꯒꯁꯨ ꯑꯩꯈꯣꯏꯅ ꯊꯦꯝꯕꯤꯗꯅ ꯈꯠꯅꯒꯨꯝꯁꯦ, ꯆꯩꯅꯔꯒꯨꯝꯁꯦ, ꯐꯖꯅ ꯀꯣꯟꯅ ꯋꯥꯔꯤ ꯁꯥꯔꯁꯦꯅ ꯑꯩꯈꯣꯏꯅ ꯊꯦꯝꯃꯒ ꯂꯥꯛꯄ ꯉꯥꯛꯇꯅꯤ꯫ ꯇꯧꯕꯇꯕꯨ ꯏꯀꯥꯏ ꯈꯨꯝꯅꯕꯗ ꯃꯇꯤꯛ ꯆꯥꯔꯕ ꯄꯥꯕꯨꯡ CM Biren ꯑꯃꯗꯤ concern authorityꯅ ꯑꯊꯨꯕ ꯃꯇꯝꯗ ꯋꯥꯔꯣꯏꯁꯤꯟ ꯄꯨꯕꯤꯔꯛꯑꯣ꯫ ꯐꯨꯔꯤꯠꯁꯨ ꯑꯃ ꯀꯗꯥꯏ ꯑꯁꯤ ꯇꯨ ꯂꯣꯏ ꯊꯨꯒꯥꯏꯔꯒ ꯂꯩꯈꯣꯝ ꯃꯔꯛꯇ ꯀꯥꯎꯕꯤꯕꯅꯤ ꯁꯤ꯫ ꯑꯁꯤ ꯃꯉꯥꯁꯨ ꯌꯦꯡꯉꯨ, ꯃꯣꯏꯅ ꯀꯩꯅꯣ ꯇꯧꯕꯤꯕꯗꯣ, ꯈꯨꯖꯤꯟꯅ ꯈꯣꯠꯄꯤꯕ꯫ ꯑꯁꯤ ꯃꯣꯏ ꯃꯌꯥꯝ ꯇꯧꯕꯤꯕ꯫ ꯑꯗꯨ ꯀꯣꯛꯁꯤ ꯂꯣꯏ ꯄꯣꯝꯈ꯭ꯔꯦ꯫ ꯗꯥꯛꯇꯤ ꯎꯗꯕ꯫ ꯂꯦꯡꯕ ꯌꯥꯗ꯭ꯔꯦ꯫ 10ꯃꯨꯛꯅ ꯈꯣꯝꯃꯒ ꯐꯨꯕꯅꯦ, ꯃꯇꯥꯏꯗ ꯆꯤꯡꯊꯣꯛꯑꯒ꯫ ꯑꯩꯈꯣꯏꯗꯤ ꯀꯔꯤꯁꯨ ꯇꯧꯗꯕꯅꯤꯀꯣ, ꯁꯦꯡꯅ ꯍꯥꯏꯕꯗ꯫ ꯁꯤꯁꯤ ꯑꯁꯨꯃꯥꯏꯅ ꯇꯧꯔꯛꯄꯁꯤꯗꯤ ꯑꯩꯈꯣꯏꯗꯤ ꯑꯣꯖꯥ ꯀꯣ, ꯁꯨꯃꯥꯏꯅ ꯇꯧꯁꯦ꯫ ꯑꯩꯈꯣꯏꯅ ꯃꯤ ꯃꯌꯥꯝꯅ ꯈꯨꯠ ꯊꯥꯏ, ꯑꯗꯨ ꯑꯣꯏꯔꯁꯨ ꯑꯩꯈꯣꯏꯅ ꯍꯧꯖꯤꯛ ꯃꯣꯏ ꯈꯔ serious ꯑꯣꯏꯕꯁꯤ ꯑꯗꯨꯝ ꯍꯥꯏꯕꯅꯦ, ꯁꯤ ꯃꯥꯗꯤ ꯀꯣꯛ ꯉꯥꯎ, ꯃꯣꯏ ꯃꯥ ꯆꯠꯄꯁꯨ ꯉꯝꯗꯦ, ꯒꯥꯔꯤꯅ ꯄꯨꯔꯛꯄꯅꯦ, ꯑꯩꯈꯣꯏ ꯒꯥꯔꯤ ꯄꯨꯔꯛꯑꯒ꯫ ꯁꯤ ꯌꯥꯗ꯭ꯔꯦꯕ꯫ ꯒꯥꯔꯤ ꯂꯩꯕ꯭ꯔꯥ ꯅꯪ? ꯒꯥꯔꯤ ꯃꯆꯥꯅ ꯄꯨꯔꯛꯄꯅꯦ, ꯑꯩꯈꯣꯏꯅ ꯒꯥꯔꯤ ꯃꯆꯥꯅ꯫ ꯑꯩꯈꯣꯏ ꯒꯥꯔꯤꯗꯤ ꯍꯧꯖꯤꯛꯇꯤ ꯆꯠꯅꯤꯡꯉꯥꯏꯗꯤ ꯐꯔꯛ ꯇꯥꯒꯅꯤ꯫ ꯑꯩꯈꯣꯏ ꯒꯥꯔꯤꯗꯤ ꯆꯠꯂꯣꯏꯅꯦ꯫ ꯑꯩꯈꯣꯏꯗꯤ ꯈꯝꯕꯅꯦ꯫ ꯈꯝꯕ ꯃꯇꯝꯗ ꯃꯤ ꯃꯌꯥꯝ ꯆꯣꯡꯁꯤꯟꯈ꯭ꯔꯦ꯫ ꯑꯩꯁꯨ ꯏꯁꯥꯃꯛ armyꯅꯦ꯫ ꯑꯩꯈꯣꯏꯗꯤ ꯅꯪꯁꯨ publicꯅꯦ, ꯑꯩꯁꯨ publicꯅꯦ꯫ ꯑꯩꯈꯣꯏ ꯁꯤꯗꯤ ꯃꯈꯣꯏꯒꯤ ꯀꯥꯟꯅꯕꯅꯦ꯫ Medical Atam nau ye mo.